ꓠꓬꓲꓸ ꓠꓬꓲ ꓟ ꓢꓲ ꓫꓬ ꓕꓳ ꓶ ꓞꓲ ꓠꓬ ꓟ-ꓕꓲ ꓕꓳ ꓶ 21 ꓕꓱ 28 ꓝꓲ ꓗꓪ ꓐꓰ 32 ꓝꓲ ꓗꓪ ꓛꓲ ꓥ ꓡꓳ꓿ ꓖꓳ ꓗꓸ ꓠꓯ ꓬꓰ-ꓢꓴ ꓡꓰ ꓬꓲꓻ ꓪ ꓔꓯ ꓠꓴ ꓪꓽ ꓮ ꓡꓲ ꓓꓵꓽ ꓙꓽˍ ꓡ ꓡ ꓞꓳ ꓕꓲ ꓣꓳ ꓠꓬ ꓤ ꓠꓬꓲ ꓫꓱꓸ ꓙꓳ ꓢꓲ ꓬꓲ ꓡꓰ ꓤ ꓪꓴꓽ ꓔꓯ ꓥꓪ ꓤꓽꓳ꓾ ꓠꓬꓲꓸ ꓠꓬꓲ ꓠꓴ ꓠꓬ ꓛꓱꓼ ꓡꓱꓼ ꓐꓱ ꓗꓪ ꓟꓬꓱꓽ ꓬꓰ ꓙꓰ ꓐꓯ ꓡꓳ꓿ ꓬꓲ ꓪꓴꓸ ꓕꓯ ꓬꓲ ꓠꓬ ꓥꓪ ꓟꓽ ꓙꓰ ꓐꓰ ꓐꓯ ꓥ ꓟꓲ ꓗꓸ ꓠꓯꓸ ꓠꓬ ꓬꓲ ꓓꓵꓽ ꓙꓽ ꓡꓰ ꓡ ꓢꓲ ꓙꓰ ꓗꓷꓳ꓿ ꓝꓮꓲ ꓠꓬꓲ ꓣꓳ ꓕꓲ ꓣꓳ ꓟꓹ ꓔꓯ ꓟꓲ ꓬꓲ ꓐꓹ ꓐ ꓡꓰ ꓝꓲ ꓗꓷ ꓠꓬ ꓐꓹ ꓐꓽꓳ꓾ ꓥꓪ ꓙꓰˍ ꓥꓳ ꓐꓯ ꓢꓲ ꓟꓽ ꓙꓰ꓿ ꓤ ꓕꓱ ꓠꓬꓲ ꓫꓵꓸ ꓟ ꓬꓲ ꓐꓹ ꓐ ꓠꓲꓹ ꓡꓶꓽ ꓞꓳꓹ ꓟ ꓮ ꓡꓲ ꓕꓲ ꓣꓳ ꓟ ꓥ ꓡ ꓐꓯ ꓡꓳ꓿ ꓬꓲ ꓪꓽ ꓡꓰ ꓬꓲ ꓪꓴꓸ ꓕꓲ ꓣꓳ ꓟ ꓥꓳ ꓐꓯ ꓡꓳ꓿ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓓꓴꓽ ꓓꓴ ꓐꓯ ꓗꓷ ꓠꓬꓲ ꓝꓲꓸ ꓫꓸ ꓢꓴˍ ꓐꓰ ꓖꓳ ꓪꓴꓽ ꓟ ꓠꓽ ꓪꓴ-ꓢ ꓗꓴꓷꓼ ꓗꓪ ꓠꓴ ꓪꓽ ꓟꓲꓽ ꓕꓯꓽ ꓢꓲ ꓓꓵꓽ ꓡꓰ ꓟꓶˍ ꓥꓳ꓿ ꓮ ꓡꓲꓳ ꓐꓯ ꓠꓬ ꓬꓳ-ꓦ ꓠꓬ ꓠꓴ ꓪꓽ ꓔꓯ ꓜꓲꓽ ꓫꓬ ꓟ ꓙ ꓖꓴ ꓟꓸ ꓖꓶ ꓠꓹ ꓟ ꓡꓻˍ ꓟꓲ ꓠꓴ ꓪꓽ ꓠꓽ ꓬꓲ ꓔꓯ ꓟꓽ ꓙꓵ꓿ ꓖꓳ ꓡꓱ ꓥ ꓟꓲ ꓝꓲꓸ ꓫꓸ ꓢꓴˍ ꓐꓰ ꓖꓳ ꓪꓴꓽ ꓟ ꓠꓽ ꓬꓲ ꓔꓯ ꓙꓵꓻˍ ꓡꓳ꓿ ꓖꓳ ꓟ ꓔꓯ ꓠꓴ ꓪꓽ ꓟꓳꓻ ꓗꓷˍ ꓟꓲ ꓬꓲ ꓔꓯ ꓙꓵꓻ ꓠꓹ ꓟ ꓠꓴ ꓪꓽ ꓟꓽ ꓓꓵꓽ ꓙꓽ ꓒꓳꓹ ꓡꓰ ꓡ꓿ ꓮ ꓟꓶ ꓣꓱꓽ ꓗ ꓟꓽ ꓠꓬ ꓪꓴ-ꓢ ꓬꓲ ꓶꓼ ꓓꓳ ꓫꓴ ꓓꓳ ꓗꓪ ꓐꓰ ꓥ ꓡꓳ꓿